ᱡᱚᱦᱟᱨ ᱜᱮ᱾ ᱦᱚ ᱥᱚᱢᱟᱡᱽ ᱞᱟᱭᱤᱵᱷ ᱨᱮ ᱟᱯᱮ ᱢᱟᱱ ᱠᱚ ᱮᱢ ᱥᱩᱨᱛᱮ ᱞᱟᱫᱟᱨᱚᱢ᱾ ᱟᱹᱫᱤᱵᱟᱹᱥᱤ ᱦᱚ ᱥᱚᱢᱟᱡᱽ ᱭᱩᱣᱟ ᱢᱟᱦᱟᱥᱚᱵᱷᱟ ᱯᱟᱭᱛᱮ ᱥᱮᱱᱚᱜ ᱮᱱ 12 ᱡᱟᱱᱩᱣᱟᱨᱤ 2025 ᱨᱮ ᱦᱩᱵᱟᱞᱮᱱ ᱩᱯᱨᱩᱢ ᱡᱩᱢᱩᱨ ᱨᱮᱭᱟᱜ ᱥᱚᱢᱤᱠᱪᱷᱟ ᱫᱩᱱᱩᱵ ᱟᱹᱫᱤᱵᱟᱹᱥᱤ ᱦᱚ ᱥᱚᱢᱟᱡᱽ ᱢᱟᱦᱟᱥᱚᱵᱷᱟ ᱠᱟᱞᱟ ᱮᱣᱟᱝ ᱥᱟᱝᱥᱠᱨᱤᱛᱤᱠ ᱵᱷᱚᱵᱚᱱ ᱦᱟᱨᱤᱜᱷᱩᱴᱩ ᱪᱟᱭᱵᱟᱥᱟ ᱨᱮ ᱦᱩᱞᱟ ᱦᱩᱵᱟᱭᱮᱱᱟ᱾ ᱫᱩᱱᱩᱵ ᱟᱹᱫᱤᱵᱟᱹᱥᱤ ᱦᱚ ᱥᱚᱢᱟᱡᱽ ᱭᱩᱣᱟ ᱢᱟᱦᱟᱥᱚᱵᱷᱟ ᱨᱮᱱ ᱠᱮᱱᱫᱨᱤᱭᱚ ᱟᱫᱷᱭᱟᱠᱥ ᱦᱤᱨᱞᱟ ᱤᱯᱤᱞ ᱥᱟᱢᱟᱴ ᱛᱤᱠᱤᱱᱟᱜ ᱟᱫᱷᱭᱟᱠᱥᱛᱟ ᱨᱮ ᱟᱨ ᱢᱟᱦᱤᱞᱟ ᱢᱟᱦᱟᱥᱚᱵᱷᱟ ᱨᱮᱱ ᱯᱚᱫᱟᱫᱷᱤᱠᱟᱨᱤ ᱠᱚᱣᱟᱜ ᱛᱟᱭᱮᱨ ᱛᱮᱵᱟ ᱛᱟᱞᱟᱢᱟᱞᱟ ᱨᱮ ᱦᱩᱵᱟᱭᱮᱱᱟ᱾ ᱮᱱᱞᱚᱜ ᱛᱮ ᱩᱯᱨᱩᱢ ᱡᱩᱢᱩᱨ 2025 ᱨᱮᱭᱟᱜ ᱠᱩᱰᱨᱩ ᱨᱮ ᱨᱚᱠᱚᱢ ᱨᱚᱠᱚᱢ ᱵᱤᱵᱷᱟᱜᱽ ᱨᱮᱭᱟᱜ ᱡᱤᱢᱮ ᱤᱰᱤᱝ ᱞᱮ ᱪᱮᱭᱟᱜ ᱦᱟᱹᱴᱤᱧ ᱞᱮᱫ ᱯᱨᱚᱵᱷᱟᱨᱤ ᱠᱚ ᱞᱚᱛ ᱨᱮᱭᱚ ᱥᱚᱢᱤᱠᱪᱷᱟ ᱪᱟᱨᱪᱟ ᱪᱤ ᱡᱟᱜᱟᱨ ᱡᱟᱯᱟᱜᱟᱨ ᱠᱚ ᱦᱩᱵᱟᱭᱮᱱᱟ᱾ ᱫᱩᱱᱩᱵ ᱨᱮᱭᱟᱜ ᱢᱟᱫᱷᱭᱟᱢ ᱛᱮ ᱠᱩᱰᱨᱩ ᱨᱮ ᱫᱤᱸᱜᱟ ᱠᱮᱱ ᱦᱟᱜᱮᱭᱟ ᱵᱚᱭᱟ ᱡᱩᱲᱤ ᱜᱟᱛᱮ ᱢᱟᱹᱭ ᱵᱟᱹᱵᱩ ᱵᱩᱭ ᱵᱚᱭᱚ ᱥᱮᱭᱟ ᱥᱚᱫᱚᱨᱤ ᱥᱟᱱᱟᱢ ᱠᱚ ᱵᱤᱛᱤ ᱮᱢ ᱠᱚ ᱮᱢ ᱪᱟᱞᱤᱭᱟᱱᱟ᱾ ᱟᱨ ᱠᱩᱰᱨᱩ ᱨᱮ ᱡᱟᱱ ᱡᱮᱛᱟᱱ ᱦᱟ ᱫᱟᱜᱟ ᱜᱟᱞᱤᱴ ᱠᱚ ᱨᱮᱭᱟᱜ ᱦᱩᱵᱟᱭᱟᱱ ᱛᱮᱭᱟᱜ ᱱᱟᱛᱤᱰ ᱤᱠᱮ ᱠᱚ ᱟᱥᱤ ᱠᱮᱫᱟ᱾ ᱟᱭᱮᱨᱯᱟ ᱠᱚᱢᱤᱴᱤ ᱡᱟᱜᱟᱨ ᱠᱮᱫᱟ ᱪᱤ ᱥᱟᱢᱟᱡᱤᱠ, ᱥᱟᱝᱥᱠᱨᱤᱛᱤᱠ, ᱥᱟᱭᱪᱱᱤᱠ, ᱨᱟᱡᱽᱱᱳᱭᱛᱤᱠ ᱥᱚᱝᱜᱚᱴᱷᱚᱱ ᱮᱱᱞᱚᱜ ᱛᱮ ᱤᱯᱮᱱ ᱤᱯᱮᱱ ᱦᱚ ᱥᱚᱢᱟᱡᱽ ᱨᱮᱱ ᱟᱛᱟᱭᱮᱨ ᱠᱚᱣᱟᱜ ᱛᱟᱭᱮᱛ ᱨᱮᱭᱚ ᱤᱠᱮ ᱠᱚ ᱱᱟᱛᱤᱰ ᱠᱚ ᱜᱩᱣᱟᱨᱤ ᱠᱮᱫᱟ᱾ ᱫᱩᱱᱩᱵ ᱨᱮ ᱠᱮᱱᱫᱨᱤᱭᱚ ᱠᱳᱥᱟᱫᱷᱭᱟᱠᱥ ᱦᱤᱨᱞᱟ ᱥᱩᱨᱮᱱᱫᱨ ᱯᱩᱨᱛᱤ ᱟᱨ ᱯᱨᱚᱫᱮᱥ ᱠᱳᱥᱟᱫᱷᱭᱟᱠᱥ ᱥᱟᱝᱠᱟ ᱥᱤᱫᱷᱩ ᱛᱤᱠᱤᱱ ᱥᱟᱵᱤᱱ ᱟᱭ ᱵᱮᱭ ᱨᱮᱭᱟᱜ ᱵᱮᱣᱨᱟ ᱠᱚᱠᱤᱱ ᱩᱫᱩᱵ ᱫᱚᱨᱥᱚᱱ ᱠᱮᱫᱟ᱾ ᱮᱱᱞᱚᱜ ᱛᱮ ᱟᱹᱫᱤᱵᱟᱹᱥᱤ ᱦᱚ ᱥᱚᱢᱟᱡᱽ ᱭᱩᱣᱟ ᱢᱟᱦᱟᱥᱚᱵᱷᱟ ᱨᱮ ᱠᱩᱨᱩᱰᱨᱩ ᱴᱟᱭᱮᱰ ᱱᱟᱛᱤᱰ ᱫᱮᱸᱜᱟ ᱠᱮᱱ ITI Chaibasa ᱯᱨᱚᱥᱟᱥᱚᱱ, ᱡᱤᱞᱟ ᱯᱨᱚᱥᱟᱥᱚᱱ, ᱢᱟᱱᱠᱤ ᱢᱩᱱᱰᱟ ᱠᱚᱞᱟᱭ ᱠᱤᱨᱤᱧ ᱵᱮᱯᱟᱨ ᱠᱮᱱ ᱢᱤᱰᱤᱭᱟ ᱯᱨᱚᱵᱷᱟᱨᱤ ᱠᱚ ᱮᱢᱟᱱ ᱮᱢᱟᱱ ᱞᱮᱠᱟᱛᱮ ᱵᱮᱴᱟᱞᱮᱱ ᱥᱟᱵᱤᱱ ᱦᱚ ᱠᱚ ᱵᱤᱛᱤ ᱮᱢ ᱠᱚ ᱮᱢ ᱪᱟᱞᱟᱫ ᱠᱚᱣᱟ᱾ ᱦᱩᱞᱟ ᱟᱹᱫᱤᱵᱟᱹᱥᱤ ᱦᱚ ᱥᱚᱢᱟᱡᱽ ᱭᱩᱣᱟ ᱢᱟᱦᱟᱥᱚᱵᱷᱟ ᱯᱟᱭᱛᱮ ᱨᱤᱠᱮᱞᱮᱱ ᱥᱚᱢᱤᱠᱪᱷᱟ ᱫᱩᱱᱩᱵ ᱨᱮ ᱟᱹᱫᱤᱵᱟᱹᱥᱤ ᱦᱚ ᱥᱚᱢᱟᱡᱽ ᱭᱩᱣᱟ ᱢᱟᱦᱟᱥᱚᱵᱷᱟ ᱨᱮᱱ ᱢᱩᱲ ᱜᱚᱢᱠᱮ ᱦᱤᱨᱞᱟ ᱤᱯᱤᱞ ᱥᱟᱢᱟᱴ ᱛᱤᱠᱤᱱ, ᱢᱟᱦᱟᱥᱚᱪᱤᱵᱽ ᱪᱤ ᱪᱚᱢᱠᱮ ᱦᱤᱨᱞᱟ ᱜᱚᱵᱵᱚᱨ ᱥᱤᱝ ᱦᱮᱢᱵᱨᱚᱢ ᱛᱤᱠᱤᱱ, ᱢᱩᱨᱩᱭ ᱜᱚᱢᱠᱮ ᱥᱨᱤ ᱥᱩᱨᱮᱱᱫᱨ ᱯᱩᱨᱛᱤ ᱛᱤᱠᱤᱱ ᱟᱨ ᱛᱟᱢᱟᱢ ᱯᱟᱭᱠᱤ ᱠᱚ ᱞᱚᱜ ᱛᱮ ᱢᱟᱦᱤᱞᱟ ᱢᱟᱦᱟᱥᱚᱵᱷᱟ ᱨᱮᱱ ᱟᱫᱷᱭᱟᱠᱥᱤᱠᱟ ᱦᱤᱨᱟ ᱟᱧᱡᱩ ᱥᱟᱢᱟᱰ, ᱱᱟᱜᱮᱥᱣᱟᱨᱤ ᱡᱟᱨᱤᱠᱟ ᱚᱸᱰᱚ ᱮᱱᱞᱚᱜ ᱛᱮ ᱯᱨᱚᱫᱮᱥ ᱠᱚᱢᱤᱴᱤ ᱨᱮᱱ ᱜᱚᱢᱠᱮ ᱪᱚᱢᱠᱮ ᱢᱩᱨᱩᱭ ᱜᱚᱢᱠᱮ ᱟᱨ ᱯᱨᱚᱠᱷᱚᱸᱰ ᱠᱚᱢᱤᱴᱤ ᱨᱮᱱ ᱜᱚᱢᱠᱮ ᱪᱚᱢᱠᱮ ᱢᱩᱨᱩᱭ ᱜᱚᱢᱠᱮ Ar paiki koa talamala samnang re hula samiksha dunub hubaena. Enlo ge mitpa kobor namakana chi Kolan Ho Films and Music Association paete rikelen picnic sa milan samaro ria samiksha dunub hubaena. Senoyan 6 January 2025 ria picnic sa milan samaro ria ay biyay chilke okon re karchaena, okoe dingakina, okone te hujulina, men lekana iman iman bindu kore Kolan Ho Films and Music Association ren adyach Hirla Madhusudan Bandra tikina adyach tare charcha ko hubaena. En kurdru re chimin karchaena ina udub dorson lo te kurdru re okon ha daga panaiti chi okon sugar panaiti ko hubaena nina ria ko kichil sala hubaena. Ar darat sumai re oko lekate bugine te bugin paiti ko huba dayua iman iman bindu kore jagar japagar ko hubaena. Dunub re Kolan Ho Films and Music Association ren gomke mantan Madhusudan Bandra tikin upadhyaksh Sanjay Saril Deogam, sachiv Gura Singku, media prabhari Buru Ho, ar iman iman kolai chi kalakar ko talamala samnang re charcha ondo samiksha dunub hubaena.